ꓓꓽ ꓪꓴꓸ ꓗꓪ ꓠꓽ ꓠꓲ ꓕꓱ ꓡꓱ ꓪꓴ-ꓢ ꓔꓯ ꓮꓽ ꓘꓶꓸ ꓕꓱ ꓡꓱ ꓐꓳ ꓟꓴˍ ꓥꓳ ꓐꓯ ꓓꓴ ꓟ ꓥ꓿ ꓠꓬꓲꓸ ꓟꓲ ꓕꓱ ꓡꓱ ꓑꓮꓲ ꓒꓬꓱꓼ ꓡ ꓠꓹ ꓟ ꓐꓱ ꓶ ꓣꓳ ꓔꓯ ꓪꓴ-ꓢ ꓡꓰ ꓙ ꓖꓴ ꓧꓳꓽ ꓖꓶ ꓢꓲ ꓠꓬꓲ ꓪꓴ-ꓢ ꓡꓰ ꓚꓱꓹ ꓖꓴ ꓟꓳꓸ ꓖꓶ ꓢꓲ ꓠꓬꓲ ꓣꓳ ꓕꓲ ꓠꓲꓹ ꓕꓲ ꓪꓺꓼ ꓕꓱ ꓡꓰ ꓠꓬꓲꓸ ꓟꓲ ꓕꓱ ꓕꓲ ꓟꓶꓼ ꓘꓶꓽ ꓟ ꓗꓪ ꓥ ꓜꓲꓼ ꓡꓯꓽ ꓘꓳ ꓡꓳꓽ ꓡꓯꓽ ꓘꓳ ꓢꓲ ꓠꓬꓲ ꓪꓴ-ꓢ ꓔꓯ ꓫꓸ ꓟꓳ ꓠꓹ ꓟ ꓟꓲ ꓓꓳꓽ ꓖꓶ ꓠꓹ ꓟ ꓕꓱ ꓡꓱ ꓬꓲ ꓙꓵꓹ ꓕꓲ ꓙꓵꓹ ꓕꓱ ꓡꓱ ꓪ ꓓꓴ ꓟ ꓠꓽ ꓠꓲ ꓮꓸ ꓕꓲ ꓒꓵꓹ ꓫꓵꓽ ꓥꓳ ꓐꓯ ꓓꓴ ꓟ ꓥ꓿ ꓖꓳ ꓡꓱ ꓠꓬꓲ ꓑꓮꓲ ꓕꓱ ꓟ ꓒꓬꓱꓼ ꓡ ꓠꓹ ꓟ ꓐꓱ ꓶ ꓧꓳꓽ ꓢꓴ ꓟꓴ ꓢꓴ ꓥ ꓕꓲ ꓝꓮꓲ ꓝꓲ ꓡꓰ ꓕꓲ ꓝꓮꓲ ꓝꓲ ꓗꓪ ꓚꓳꓸ ꓠꓬꓲ ꓬꓲꓻ ꓙ ꓬꓲꓼ ꓙ ꓔꓳꓹ ꓙ ꓒꓴ ꓫꓵ ꓗꓪ ꓐꓰ ꓢꓯꓼ ꓪꓽ ꓗꓪ ꓐꓰ ꓕꓱ ꓡꓱ ꓮꓽ ꓟꓬꓹ ꓫꓬꓼ ꓟꓬꓹ ꓒꓳꓹ ꓗꓪ ꓙꓰ ꓕꓲ ꓔꓳꓹ ꓙ ꓡ ꓟ ꓑꓶꓸ ꓓꓴ ꓕꓱ ꓡꓱ ꓒꓬꓱꓼ ꓡ ꓟ ꓥ ꓡꓳ꓿ ꓕꓱ ꓟ ꓠꓽ ꓠꓲ ꓣꓳ ꓢꓲ ꓒꓽ ꓠꓯꓸ ꓗꓪ ꓠꓵꓻ ꓠꓲꓹ ꓕꓲ ꓟ ꓠꓯꓸ ꓗꓪ ꓓꓯꓹ ꓟ ꓑꓶꓸ ꓓꓴ꓾ ꓙꓵꓻ ꓠꓲꓹ ꓕꓲ ꓟ ꓠꓯꓸ ꓗꓪ ꓓꓯꓹ ꓟ ꓑꓶꓸ ꓓꓴ꓾ ꓥꓳ ꓡꓳꓸ ꓓꓴ ꓕꓲ ꓟ ꓠꓯꓸ ꓗꓪ ꓓꓯꓹ ꓟ ꓑꓶꓸ ꓓꓴ ꓕꓱ ꓡꓱ ꓒꓬꓱꓼ ꓡꓳ ꓫꓵꓽ ꓥꓳ꓿ ꓕꓲ ꓢꓯꓼ ꓕꓲ ꓪꓽ ꓢꓲ ꓒꓽ ꓠꓯꓸ ꓗꓪ ꓕꓱ ꓡꓱ ꓢꓯꓼ ꓦ ꓟ ꓑꓶꓸ ꓓꓴ ꓥ ꓪꓽ ꓡꓯꓽ ꓘꓳ ꓧꓳꓹ ꓡꓯꓽ ꓘꓳ ꓟ ꓑꓶꓸ ꓓꓴ ꓕꓱ ꓡꓱ ꓒꓬꓱꓼ ꓡ ꓟ ꓥꓳ꓿ ꓕꓲ ꓣꓳ ꓚꓳꓸ ꓠꓬꓲ ꓕꓲ ꓜꓴꓻ ꓚꓳꓸ ꓠꓬꓲ ꓒꓬꓱꓼ ꓡ ꓟꓽ ꓓ꓿ ꓖꓳ ꓡꓱ ꓠꓬꓲ ꓮꓽ ꓙꓵ ꓢꓴ ꓪꓽ ꓡꓯꓽ ꓘꓳ ꓢꓲ ꓠꓬꓲ ꓕꓱ ꓡꓱ ꓑꓮꓲ ꓓꓽ ꓟ ꓕꓲ ꓑꓮꓲ ꓒꓬꓱꓼ ꓡ ꓟ ꓠꓽ ꓪꓴ-ꓢ ꓣꓱꓽ ꓛꓰ ꓓꓽ ꓟ ꓥꓳ ꓐꓰ ꓥꓪ ꓕꓱ ꓡꓱ ꓐꓯ ꓠꓲꓹ ꓫꓵˍ ꓥ ꓐꓯ ꓓꓴ ꓟ ꓥ꓿ ꓖꓳ ꓕꓯ ꓣꓳ ꓢꓴ ꓦꓲ ꓕꓱ ꓟ ꓒꓬꓱꓼ ꓡ ꓠꓹ ꓟ ꓐꓱ ꓪꓴ-ꓢ ꓡꓰ ꓕꓱ ꓡꓱ ꓣꓳ ꓔꓯ ꓟꓽ ꓥꓳ ꓡꓳꓸ ꓓꓳ ꓫꓵꓽ ꓥ꓿ ꓟꓽ ꓓꓴ ꓙ ꓦꓳ ꓫꓵꓽ ꓪꓴ-ꓢ ꓡꓰ ꓣꓳ ꓡꓲ ꓢꓴ ꓐꓴ ꓡꓯꓼ ꓪ ꓒꓬꓱꓼ ꓡ ꓠꓹ ꓟ ꓐꓱ ꓪꓴ-ꓢ ꓡꓰ ꓕꓱ ꓡꓱ ꓬꓲ ꓟꓲꓽ ꓣꓱꓽ ꓢꓴ ꓔꓯ ꓣꓱꓽ ꓢꓲ ꓠꓬꓲ ꓥ꓿ ꓟꓸ ꓒ ꓬꓰ-ꓫꓲ ꓟꓸ ꓒ ꓮꓸ ꓞꓲ ꓐꓴ ꓔꓯ ꓣꓱꓽ ꓢꓲ ꓠꓬꓲ ꓧꓳꓽ ꓢꓴ ꓟꓴ ꓢꓴ ꓔꓯ ꓣꓱꓽ ꓢꓲ ꓠꓬꓲ ꓢꓴ ꓦꓲ ꓕꓱ ꓟ ꓒꓬꓱꓼ ꓡ ꓟ ꓥ ꓡꓳ ꓥ꓿ ꓖꓳ ꓡꓱ ꓠꓬꓲ ꓢꓴ ꓦꓲ ꓕꓱ ꓟ 25 ꓘꓳꓼ ꓐꓲ ꓡꓰ ꓗꓪ ꓛꓲ ꓪꓴ-ꓢ ꓡꓰ ꓣꓳ ꓔꓯ ꓕꓲ ꓗꓪ ꓶꓼ ꓤ ꓫꓱꓸ ꓖꓶ ꓗꓷ ꓟ ꓥ꓿ ꓓꓴꓽ ꓙꓽ ꓟꓶ ꓓꓴ ꓮꓽ ꓟꓬꓹ ꓫꓵꓽ ꓪꓴ-ꓢ ꓔꓯ ꓫꓸ ꓟꓳ ꓓꓴ ꓙꓳˍ ꓥ꓿ ꓖꓳ ꓡꓱ ꓠꓬꓲ ꓣꓳ ꓟꓽ ꓫꓸ ꓟꓳ ꓟꓽ ꓓ꓾ ꓟꓽ ꓐꓳ ꓟꓳ ꓟꓽ ꓓ꓾ ꓣꓳ ꓑꓮꓲ ꓟꓽ ꓬꓰ ꓠꓬ ꓮꓽ ꓣꓳ ꓠꓲꓹ ꓗꓪ ꓟꓽ ꓫꓵ ꓥ꓿ ꓖꓳ ꓡꓱ ꓠꓬꓲ 25 ꓘꓳꓼ ꓙꓳ ꓐꓲ ꓡꓰ ꓑꓮꓲ ꓬꓰˍ ꓟ ꓕꓱ ꓟ ꓠꓬ ꓪꓴ-ꓢ ꓣꓱꓽ ꓛꓰ ꓓꓽ ꓟ ꓣꓳ ꓢꓴ ꓦꓲ ꓕꓱ ꓟ ꓗꓪ ꓡꓲ ꓢꓴ ꓫꓵꓽ ꓗꓳ ꓡꓳ ꓗꓪ ꓥ ꓶꓼ ꓤ ꓫꓱꓸ ꓓꓽ ꓮꓽ ꓟꓬꓹ ꓘꓳ ꓣꓴ ꓗꓷ ꓟ ꓑꓶꓸ ꓓꓴ ꓪꓴ-ꓢ ꓔꓯ ꓣꓳ ꓫꓸ ꓟꓳ ꓟ ꓗꓪ ꓐꓰ ꓕꓱ ꓡꓱ ꓬꓰ ꓔꓬ ꓟ ꓥ ꓡꓳ ꓐꓯ ꓓꓴ ꓟ ꓥ꓿ ꓖꓳ ꓡꓱ ꓠꓬꓲ ꓮ ꓟꓶ ꓟꓲ ꓕꓯꓽ ꓢꓲ ꓗꓪ ꓥ ꓟꓲ ꓢꓴ ꓦꓲ ꓕꓱ ꓟ ꓠꓽ ꓠꓲ ꓢꓲ ꓒꓽ ꓬꓰ-ꓢꓴ ꓟꓽ ꓡ ꓔ ꓑꓳ ꓥ꓿ 50 ꓘꓳꓼ ꓙꓳ ꓐꓲ ꓡꓰ ꓑꓮꓲ ꓐꓯ ꓓꓴ ꓟ ꓥ꓾ 100 ꓘꓳꓼ ꓙꓳ ꓐꓲ ꓡꓰ ꓑꓮꓲ ꓥ ꓟꓲ ꓒꓬꓱꓼ ꓡ ꓠꓹ ꓟ ꓥ꓿ ꓣꓳ ꓠꓽ ꓠꓲ ꓕꓱ ꓡꓱ ꓮꓽ ꓘꓶꓸ ꓕꓱ ꓡꓱ ꓥꓳ ꓡꓳꓸ ꓔꓬ ꓥ ꓟꓲ ꓕꓯꓽ ꓢꓲ ꓗꓪ ꓥ ꓟꓲ ꓕꓲ ꓟ ꓫꓱ ꓫꓱ ꓬꓲ ꓪ ꓠꓹ ꓟ ꓐꓱ ꓥ꓿ ꓖꓳ ꓡꓱ ꓠꓬꓲ ꓠꓬꓲꓸ ꓟꓲ ꓣꓳ ꓔꓶ ꓙꓱꓼ ꓓꓽ ꓟ ꓠꓽ ꓠꓲ ꓡꓲ ꓢꓴ ꓢꓲꓽ ꓫꓬ ꓕꓳ ꓢꓴ 25 ꓘꓳꓼ ꓙꓳ ꓐꓲ ꓡꓰ ꓑꓮꓲ ꓥꓳ ꓡꓰ ꓚꓵꓸ ꓟꓶ ꓓꓴ ꓑꓮꓲ ꓐꓰ ꓬꓰ-ꓢꓴ ꓦꓲ ꓡ ꓟ ꓦꓲ ꓡ ꓗꓷ ꓟ ꓔꓯ ꓚꓵꓸ ꓟꓶ ꓓꓴ ꓑꓮꓲ ꓣꓳ ꓕꓱ ꓡꓱ ꓬꓰ ꓥꓳ ꓥ꓿ ꓖꓳ ꓡꓱ ꓠꓬꓲ ꓣꓳ ꓕꓲ ꓘꓪ ꓜꓲꓼ ꓛꓳ ꓡ ꓢꓴ ꓮꓽ ꓙꓵ ꓢꓴ ꓔꓯ ꓥ ꓟꓲ ꓥꓪ ꓠꓴꓽ ꓢꓴ ꓦꓲ ꓗꓪ ꓟ ꓧꓳꓽ ꓢꓴ ꓟꓳ ꓢꓴ ꓐꓴ ꓮꓽ ꓙꓵ ꓢꓴ ꓗꓪ ꓙꓳ ꓠꓲ ꓗꓹ ꓛꓲ ꓛꓲ ꓒꓴ ꓒꓴ ꓡꓯꓽ ꓡꓯ ꓠꓲꓹ ꓒꓴ ꓒꓴ ꓕꓱ ꓡꓱ ꓘꓳ ꓣꓴˍ ꓥꓳ ꓐꓯ ꓓꓴ ꓟ ꓥꓪ ꓛꓲ ꓛꓲ ꓗꓪ ꓙꓳ ꓕꓱ ꓡꓱ ꓫꓸ ꓕꓱˍ ꓥꓳ ꓐꓯ ꓓꓴ ꓟ ꓥ꓿ ꓣꓳ ꓔꓶ ꓙꓱ ꓔ ꓟ ꓠꓽ ꓠꓲ ꓪꓴ-ꓢ ꓔꓯ ꓫꓸ ꓟꓳ ꓠꓹ ꓟ ꓪꓴ-ꓢ ꓔꓯ ꓟꓲ ꓓꓳꓽ ꓖꓶ ꓠꓹ ꓟ ꓓꓰꓽ ꓥ ꓡꓳ ꓐꓯ ꓓꓴ ꓟ ꓥ꓿ ꓖꓳ ꓡꓱ ꓠꓬꓲ ꓣꓳ ꓕꓲ ꓘꓪ ꓜꓲ ꓛꓲ ꓡ ꓢꓴ ꓠꓽ ꓠꓲ ꓢꓲ ꓡꓲ ꓡꓲ ꓗꓹ ꓛꓲ ꓛꓲ ꓠꓲꓹ ꓟ ꓪꓳꓽ ꓡꓯ ꓡꓯ ꓥ꓿ ꓢꓲ ꓒꓽ ꓬꓰ-ꓢꓴ ꓔꓯ ꓔꓲ ꓗꓴꓸ ꓕꓲ ꓕꓲ ꓠꓲꓹ ꓟ ꓡꓰ ꓡꓯꓼ ꓙꓱ ꓢꓲ ꓠꓬꓲ ꓣꓳ ꓠꓽ ꓠꓲ ꓪꓴ-ꓢ ꓔꓯ ꓫꓱꓸ ꓖꓶ ꓓꓴ ꓬꓰ ꓡꓯ꓾ ꓪꓴ-ꓢ ꓔꓯ ꓟꓲ ꓓꓳꓽ ꓖꓶ ꓓꓴ ꓬꓰ ꓡꓯ꓾ ꓪꓴ-ꓢ ꓐꓯ ꓘꓶ ꓠ ꓠꓹ ꓓꓴ ꓬꓰ ꓡꓯ ꓐꓯ ꓓꓴ ꓟ ꓥ꓿ ꓥꓪ ꓚꓲ ꓛꓲ ꓗꓪ ꓙꓳ ꓮꓽ ꓙꓵ ꓢꓴ ꓔꓯ ꓮꓽ ꓘꓶꓸ ꓫꓸ ꓟꓳ ꓪ ꓐꓯ ꓢꓲ ꓠꓲ ꓕꓱ ꓡꓱ ꓠꓲꓹ ꓒꓴ ꓒꓴ ꓘꓳ ꓣꓴˍ ꓟ ꓐꓯ ꓘꓶ ꓫꓸ ꓪ ꓕꓱ ꓟ ꓠꓬ ꓕꓲ ꓘꓪ ꓞꓲ ꓓꓰꓽ ꓥꓳ꓿ ꓙꓲ-ꓢꓴ ꓔꓯ ꓮꓽ ꓘꓶꓸ ꓫꓸ ꓟꓳ꓿ ꓮꓽ ꓘꓶꓸ ꓫꓸ ꓟꓳ ꓪ ꓥ꓿ ꓪꓴ-ꓢ ꓪꓴ-ꓢ ꓡ ꓟ ꓖꓶ ꓤ ꓫꓱꓹ ꓤ ꓒ ꓐꓲ ꓟꓶ ꓝꓲ ꓥ꓿